ꓮꓽ ꓙꓵ ꓢꓴ ꓧꓪ ꓧꓪ ꓠꓬꓲ ꓠꓬꓲ ꓟ ꓓꓳꓽ ꓔꓯ ꓮ ꓪꓰ ꓬꓰ-ꓢꓴ ꓫꓬꓹ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓞꓻ ꓫꓬꓼ ꓮꓽ ꓘꓶꓸ ꓟꓬꓽ ꓡ ꓟ ꓑꓴꓸ ꓠꓬꓲ ꓪꓲ-ꓬ-ꓠ ꓗꓴꓷꓼ ꓗꓪ ꓥꓪꓸ ꓮꓽ ꓟꓬꓹ ꓫꓵꓽ ꓡꓰ ꓟ ꓓꓳꓽ꓿ ꓓꓳꓽ ꓫꓵꓽ ꓠꓬꓲꓽ ꓠꓬ ꓓꓲ ꓑꓰ ꓬꓲ ꓗꓪ ꓟꓲꓽ ꓦꓲ ꓮꓽ ꓘꓶꓸ ꓙꓱꓽˍ ꓟ ꓑꓶꓸ ꓓꓴ ꓦꓲ 100 ꓦꓲ ꓟꓽ ꓞꓲ ꓐꓬ ꓡꓰ ꓟ ꓓꓳꓽ꓿ ꓓꓳꓽ ꓫꓵꓽ ꓢ ꓠꓬ ꓢ-ꓟꓳ ꓞꓳ ꓘꓹ ꓗꓪ ꓟꓴꓽ ꓖꓴꓽ ꓘꓶꓽ ꓟꓴꓽ ꓖꓴꓽ ꓑꓱꓹˍ ꓟ ꓪꓴꓸ ꓠꓬꓲ ꓮꓸ ꓠꓬꓲꓽ ꓠꓽ ꓜꓲ ꓡꓰ ꓟ ꓫꓵꓻ ꓡꓰ ꓟ ꓓꓳꓽ꓿ ꓓꓳꓽ ꓫꓵꓽ ꓐꓴ ꓔꓯ ꓝꓸ ꓢꓲ ꓐꓯ ꓟꓸ ꓖꓶ ꓩꓴ ꓡ ꓥꓳ꓿ ꓓꓳꓽ ꓫꓵꓽ ꓕꓲ ꓠꓬ ꓞꓻ ꓢꓯꓼ ꓮꓽ ꓘꓶꓸ ꓟꓬꓽ ꓡ ꓟ ꓪꓴꓸ ꓠꓬꓲ ꓪꓲ-ꓬ-ꓠ ꓗꓴꓷꓼ ꓗꓪ ꓥꓪꓸ ꓮꓽ ꓟꓬꓹ ꓫꓵꓻ ꓡꓰ ꓐꓰ ꓢꓲ ꓪ ꓡꓳ꓿ ꓕꓱ ꓕꓲ ꓠꓬꓲꓽ ꓠꓬꓲ ꓗꓪ ꓐꓶꓽ ꓓꓴ ꓖꓴ ꓟꓶꓸ ꓮꓽ ꓫꓸ ꓗꓴꓷꓼ ꓗꓪ ꓞꓻ ꓢꓯꓼ ꓟꓬꓽ ꓡ ꓟ ꓑꓶꓸ ꓓꓴ ꓪꓲ-ꓬ-ꓠ ꓗꓴꓷꓼ ꓖꓴ ꓟꓶꓸ ꓓꓻ ꓠꓯꓸ ꓗꓪ ꓜꓳꓽˍ ꓟ ꓥꓪꓸ ꓐꓱ ꓕꓲ ꓐꓱ ꓗꓪ ꓥꓪꓸ ꓮꓽ ꓟꓬꓹ ꓫꓵꓻ ꓡꓳ ꓐꓰ ꓐꓯ ꓔ ꓡꓳ꓿ ꓕꓱ ꓥꓪꓸ ꓐꓱ ꓗꓪ ꓟꓶꓽ ꓦ ꓟꓽ ꓦ ꓟ ꓟꓶ ꓫꓵꓻ ꓡꓰ ꓟ ꓪꓴꓸ ꓠꓬꓲ ꓜꓽ ꓪꓳꓽ ꓡꓳ ꓪꓳꓽ ꓐꓱ ꓶ ꓬꓲꓻ ꓙ ꓣꓱꓽ ꓗꓷ ꓠꓬꓲ ꓥꓪꓸ ꓐꓱ ꓐꓱ ꓶ ꓬꓲꓻ ꓙ ꓟꓽ ꓡꓳꓽ ꓟ ꓑꓶꓸ ꓓꓴ ꓥꓪꓸ ꓮꓽ ꓟꓬꓹ ꓫꓵꓻ ꓡꓰ ꓟ ꓥ ꓡꓳ ꓐꓰ ꓢꓲ ꓪ ꓡꓳ꓿ ꓖꓳ ꓟ ꓡꓰ ꓟꓽ ꓞꓲ ꓐꓯ-ꓖ-ꓡ-ꓓꓲ-ꓫꓵ ꓗꓴꓷꓼ ꓗꓪ ꓥ ꓟꓲ ꓟꓽ ꓞ ꓮꓽ ꓘꓶꓸ ꓞꓻ ꓡ ꓟ ꓦ ꓐ ꓥ ꓡꓳ ꓐꓰ ꓟꓵꓽ ꓘꓳ ꓚꓱꓹ ꓔꓯ ꓟꓳꓸ ꓢꓲ ꓠꓲꓹ ꓜꓳ ꓢꓴ ꓐꓴ ꓡꓰ ꓐꓯ ꓔ ꓡꓳ꓿ ꓓꓳꓽ ꓫꓵꓽ ꓠꓬꓲꓽ ꓠꓬ ꓢꓲ ꓗꓹ ꓟꓵꓽ ꓫꓴ ꓓꓲ ꓑꓰ ꓬꓲ ꓡꓳ ꓒꓱ ꓗꓪ 5 ꓦ ꓕꓲ ꓠꓬꓲ ꓕꓯ ꓟꓲꓽ ꓦꓲ ꓮꓽ ꓘꓶꓸ ꓙꓱꓽ ꓗꓷ ꓟ ꓑꓶꓸ ꓓꓴ ꓦꓲ 100 ꓦꓲ ꓟꓽ ꓞꓲ ꓐꓬ ꓡꓳ ꓐꓰ ꓢꓲ ꓪ ꓡꓳ꓿ ꓟꓲꓽ ꓦꓲ ꓙꓱꓽ ꓠꓽ ꓗꓷ ꓗꓸ ꓠꓯꓸ ꓪꓽ ꓡꓴꓸ ꓜꓯꓼ ꓡ ꓟ ꓪꓽ ꓢꓲꓽ ꓛꓰꓻ ꓡ ꓟ ꓪꓴꓸ ꓠꓬꓲ ꓓꓲ ꓑꓰ ꓬꓲ ꓡꓳ ꓒꓱ ꓗꓪ ꓜꓳꓽˍ ꓟ ꓔꓲ ꓔꓳꓹ ꓔꓯ ꓬꓯꓼ ꓗꓷ ꓗꓹ ꓗꓷ ꓟꓽ ꓳ ꓟꓲ ꓔꓯ ꓚꓰꓸ ꓗꓪ ꓡꓰ ꓟꓽ ꓞꓲ ꓠꓱꓸ ꓐꓯꓼ ꓦꓲ ꓮꓽ ꓟꓬꓹ ꓐꓬ ꓡꓳ ꓐꓰ ꓐꓯ ꓔ ꓡꓳ꓿ ꓟꓲꓽ ꓦꓲ ꓮꓽ ꓘꓶꓸ ꓙꓱꓽˍ ꓟ ꓪꓴꓸ ꓠꓬꓲ ꓔꓯ ꓬꓯꓼ ꓗꓷ ꓞꓳ ꓘꓹ ꓐꓰ ꓗꓹ ꓗꓷ ꓞꓳ ꓘꓹ ꓗꓪ ꓜꓳꓽˍ ꓟ ꓗꓳꓽ ꓟꓶꓽ ꓐꓰ ꓦꓲ 100 ꓦꓲ ꓟꓽ ꓞꓲ ꓐꓬ ꓡꓳ ꓟ ꓥ ꓡꓳ ꓐꓰ ꓓꓰ-ꓡꓲ ꓠꓬꓴ ꓓꓳꓽ ꓗꓪ ꓐꓰ ꓢꓲ ꓪ ꓡꓳ꓿ ꓓꓳꓽ ꓫꓵꓽ ꓢ ꓠꓬ 5 ꓦ 3 ꓠꓬꓲ ꓠꓯꓼ ꓠꓯꓼ 3 ꓙꓱ ꓕꓯ ꓟꓴ ꓗꓪ ꓡꓳ ꓒꓱ ꓢ ꓟꓳ ꓞꓳ ꓘꓹ ꓗꓪ ꓟꓴꓽ ꓖꓴ ꓘꓶꓽ ꓟꓴꓽ ꓖꓴ ꓑꓱꓹˍ ꓟ ꓪꓴꓸ ꓠꓬꓲ ꓮꓸ ꓠꓬꓲꓽ ꓝꓲ ꓡꓰ ꓟ ꓫꓵꓻ ꓡꓰꓳ ꓐꓰ ꓢꓲ ꓪꓺꓼ ꓡꓳ꓿ ꓫꓵꓻ ꓘꓪꓽ ꓡꓰ ꓟ ꓮꓸ ꓠꓬꓲꓽ ꓠꓬ ꓢꓲ ꓜꓲ ꓠꓯꓸ ꓘꓪ ꓬꓲꓽ ꓟꓶ ꓔꓬ ꓕꓯ ꓟꓴꓽ ꓖꓴ ꓘꓶꓽ ꓟꓴꓽ ꓖꓴ ꓑꓱꓹ ꓡ ꓟ ꓪꓴꓸ ꓠꓬꓲ ꓠꓸ ꓡꓳ ꓚꓰ ꓐꓶꓽ ꓡꓰ ꓢꓲ ꓫꓵꓻ ꓘꓪꓽ ꓡꓰꓳ ꓐꓰ The 74 ꓟꓲ-ꓓꓲ-ꓬ ꓗꓪ ꓐꓰ ꓢꓲ ꓪꓺꓼ ꓡꓳ꓿ ꓠꓽ ꓠꓹ ꓫꓬꓼ ꓖꓶ ꓢꓴ ꓔꓯ ꓘꓶꓻ ꓢ ꓟꓳ꓿